ꓙꓲ ꓢꓴ ꓧꓪ ꓧꓪ ꓠꓬꓲꓸ ꓠꓬꓲ ꓢꓲꓽ ꓫꓬ ꓞꓳ ꓐꓴ ꓚꓱꓹ ꓢꓪ ꓟ ꓙꓲꓽ ꓗꓪ ꓠꓬ ꓢꓲꓽ ꓫꓬ ꓟ ꓑ-ꓔ-ꓣꓷ-ꓑꓲ-ꓣꓳ ꓚꓱꓹ ꓔꓯ ꓟꓳꓸ ꓣꓳ ꓢꓳ ꓓꓴ ꓬꓰ ꓡꓯ꓿ ꓢꓲꓽ ꓫꓬ ꓟ ꓑ-ꓔ-ꓣꓷ-ꓑꓲ-ꓣꓳ ꓐꓯˍ ꓟ ꓑ-ꓔ-ꓣꓷ ꓐꓯˍ ꓟ ꓠꓬ ꓐꓹ ꓐ ꓐꓯˍ ꓟ ꓬꓲ ꓟꓸ ꓟꓲꓽ ꓥ ꓡꓳ꓿ ꓗ-ꓕꓳ-ꓡꓲ ꓔꓲ ꓒ ꓐꓴ ꓔꓯ ꓩ-ꓓ ꓘꓴˍ ꓟ ꓗꓪ ꓐꓰ ꓡꓻ ꓟ ꓥ ꓡꓳ꓿ ꓖꓳ ꓟ ꓪꓴꓸ ꓠꓬꓲ ꓠꓯ ꓑꓲ-ꓣꓳ ꓔꓯ ꓥ ꓟꓲ ꓑ-ꓔ-ꓣꓷ-ꓑꓲ-ꓣꓳ ꓐꓰ ꓕꓱ ꓡꓱ ꓐꓯˍ ꓟ ꓥ ꓡꓳ꓿ ꓢꓲꓽ ꓫꓬ ꓟ ꓑ-ꓔ-ꓣꓷ-ꓑꓲ-ꓣꓳ ꓝꓲ ꓣꓳˍ ꓟ ꓙꓲꓽ ꓗꓪ ꓠꓬ ꓩ-ꓣ-ꓛꓲ-ꓢꓗꓳ ꓩꓳ-ꓙꓲ-ꓳ-ꓠꓯ ꓐꓰ ꓟꓬ ꓐꓷ꓿ ꓬꓲ ꓔꓯ ꓠꓬ 1887 ꓘꓳꓼ 5 ꓦ ꓟ 25 ꓠꓬꓲ ꓕꓯ ꓲ-ꓔ-ꓡꓲ ꓗꓴꓷꓼ ꓐꓯ-ꓠ-ꓪꓯ-ꓔꓳ ꓐꓯˍ ꓟ ꓟꓵꓽ ꓗꓪ ꓟ ꓑꓲ-ꓮ-ꓕꓣꓷ-ꓛꓲ-ꓠ ꓐꓯˍ ꓟ ꓞꓳ ꓘꓹ ꓗꓪ ꓛꓱꓽ ꓟꓳꓻ ꓫꓬꓼ ꓐꓷ꓿ ꓬꓲ ꓐꓹ ꓐ ꓟꓲ ꓠꓬ ꓖ-ꓣ-ꓢꓲ-ꓳ ꓟ-ꓣꓲ-ꓳ ꓐꓳ-ꓙꓲ-ꓳ-ꓠꓯ ꓥ ꓐꓷ꓿ ꓬꓲ ꓟꓹ ꓟ ꓠꓬ ꓟ-ꓣꓲ-ꓳ ꓙꓲ-ꓳ-ꓢꓯ-ꓑ ꓓꓲ-ꓠꓳ-ꓜꓲ-ꓳ ꓥ ꓐꓷ꓿ ꓬꓲ ꓐꓹ ꓐ ꓐꓰ ꓟꓹ ꓟ ꓠꓬ ꓦ ꓟꓲ ꓬꓲꓻ ꓤ ꓢꓴ ꓥ ꓐꓷ꓿ ꓬꓲ ꓪꓽ ꓔꓲ ꓦꓲ ꓠꓬ ꓦ ꓔꓲ ꓐꓳ ꓔꓯ ꓢꓲ ꓗꓪ ꓮꓽ ꓘꓶꓸ ꓢꓯꓼ ꓕꓵꓼˍ ꓟ ꓦ ꓢꓯꓼ ꓙꓳˍ ꓟ ꓔꓲ ꓦꓲ ꓡ ꓞꓳ ꓥ ꓐꓷ꓿ ꓕꓲ ꓠꓬꓲ ꓡꓰ ꓕꓲ ꓠꓬꓲ ꓔꓲ ꓒ ꓐꓴ ꓛꓴ ꓔꓬ ꓟ ꓟꓬꓱ ꓢ ꓬꓰˍ ꓟ ꓠꓯꓸꓼ ꓗꓪ ꓕꓯ ꓥ ꓟꓲ ꓐꓽˍ ꓟ ꓔꓲ ꓦꓲ ꓡ ꓞꓳ ꓥ ꓐꓷ꓿ ꓖꓳ ꓟ ꓡꓰ ꓟꓽ ꓝꓲ ꓟꓸ ꓟ ꓟ ꓡꓲ ꓔꓯ ꓒꓵꓽ ꓗ ꓬꓰˍ ꓟ ꓠꓯꓸꓼ ꓗꓪ ꓥ ꓟꓲ ꓮꓽ ꓘꓶꓸ ꓢꓯꓼ ꓕꓵꓼˍ ꓟ ꓔꓲ ꓦꓲ ꓡ ꓞꓳ ꓥ ꓐꓷ꓿ ꓩ-ꓣ-ꓛꓲ-ꓢꓗꓳ ꓠꓬ ꓮ ꓕꓯ ꓥ ꓟꓲ ꓖꓳ ꓓꓱ ꓟꓽ ꓢ ꓠꓻ ꓡꓱ ꓔꓬ ꓢꓴ ꓕꓲ ꓣꓳ ꓥ ꓐꓷ꓿ 1897 ꓘꓳꓼ ꓕꓯ ꓬꓲ ꓠꓬ ꓪꓴ-ꓢ ꓔꓯ ꓳ ꓟꓬ ꓘꓳ ꓠꓲ ꓦ ꓐꓱꓽ ꓟꓳꓻ ꓠꓲ ꓕꓱ ꓡꓱ ꓫꓵꓽ ꓮꓽ ꓟꓬꓹ ꓙꓳ ꓐꓷ꓿ ꓖꓳ ꓡꓱ ꓢꓲ ꓠꓬꓲ ꓬꓲ ꓠꓬ ꓪꓴ-ꓢ ꓟꓬꓱꓽ ꓟꓯꓻ ꓠꓹ ꓟ ꓐꓱ ꓶ ꓕꓶꓽ ꓢꓳ ꓠꓲꓹ ꓫꓵˍ ꓥ ꓟꓲ ꓒꓴ ꓤ ꓫꓵꓻ ꓤ ꓟꓽ ꓙꓳˍ ꓟ ꓪꓴꓸ ꓠꓬꓲ ꓠꓲ ꓫꓸ ꓔꓬ ꓡꓳ꓿ ꓩ-ꓣ-ꓛꓲ-ꓢꓗꓳ ꓕꓶꓽ ꓢꓳ ꓪ ꓠꓹ ꓟ ꓐꓰ ꓬꓲ ꓐꓹ ꓐ ꓠꓬ ꓮ-ꓟꓯ-ꓣꓲ-ꓗ ꓗꓪ ꓙꓰ ꓢꓲ ꓠꓲ ꓟꓬꓱꓽ ꓬꓰ ꓬꓰˍ ꓡꓳ꓿ ꓖꓳ ꓡꓱ ꓢꓲ ꓠꓬꓲ ꓬꓲ ꓤ ꓩ-ꓣ-ꓛꓲ-ꓢꓗꓳ ꓔꓯ ꓕꓶꓽ ꓢꓳ ꓪ ꓠꓹ ꓟ ꓢꓯꓼ ꓕꓵꓼ ꓐꓷ꓿ 1903 ꓘꓳꓼ 1 ꓦ ꓟ 6 ꓠꓬꓲ ꓬꓲ ꓞꓲꓼ 15 ꓘꓳꓼ ꓛꓲ ꓡꓳˍ ꓕꓯ ꓗ-ꓐꓴ-ꓛꓲ ꓐꓯˍ ꓟ ꓔꓲ ꓒ ꓜꓴ ꓠꓯꓸꓼ ꓗꓪ ꓓꓵꓽ ꓪ ꓠꓹ ꓟ ꓢꓯꓼ ꓕꓵꓼ ꓐꓷ꓿ 1907 ꓘꓳꓼ 1 ꓦ ꓟ 27 ꓠꓬꓲ ꓗꓪ ꓠꓬ ꓔꓲ ꓒ ꓟꓬꓱꓽ ꓐꓱꓽ ꓘꓶꓽ ꓔꓯ ꓘꓳ ꓣꓴ ꓪ ꓐꓷ꓿ ꓖꓳ ꓡꓱ ꓢꓲ ꓠꓬꓲ ꓬꓲ ꓠꓬ ꓦ ꓔꓲ ꓒꓳꓹ ꓔꓯ ꓢꓲ ꓗꓪ ꓮꓽ ꓘꓶꓸ ꓟꓬꓱ ꓙꓳˍ ꓟ ꓔꓲ ꓒ ꓕꓲ ꓣꓳ ꓥ ꓐꓷ ꓥ꓿ ꓙꓲ ꓠꓲꓹ ꓠꓯꓸꓼ ꓗꓪ ꓥ ꓟꓲ ꓮꓽ ꓘꓶꓸ ꓢꓯꓼ ꓙꓳ꓾ ꓦ ꓢꓯꓼ ꓮꓽ ꓘꓶꓸ ꓢꓯꓼ ꓙꓳ꓾ ꓟꓸ ꓟꓲ ꓚ ꓟ ꓠꓯꓸꓼ ꓗꓪ ꓥ ꓟꓲ ꓞꓳ ꓤ ꓔꓯ ꓠꓲꓹ ꓟ ꓪꓴꓻ ꓡꓰ ꓠ ꓟꓬꓽ ꓠꓬꓲ ꓐꓷ ꓠꓬꓲ ꓠꓲꓹ ꓟ ꓠꓯꓸꓼ ꓗꓪ ꓢꓲ ꓡꓲ ꓑꓯꓹ ꓟꓶ ꓠꓹ ꓟ ꓬꓲ ꓠꓬ ꓟꓸ ꓟꓲ ꓚ ꓐ ꓡ ꓟ ꓔꓲ ꓒ ꓕꓲ ꓣꓳ ꓥ ꓐꓷ꓿ ꓖꓳ ꓡꓱ ꓢꓲ ꓠꓬꓲ ꓬꓲ ꓡꓲꓽ ꓟꓸ ꓟꓲ ꓚ ꓟ ꓪꓴꓸ ꓠꓬꓲ ꓞꓳ ꓤ ꓔꓴ ꓔꓴ ꓟꓶꓽ ꓟꓶ ꓠꓬ ꓒꓳꓹ ꓡꓲ ꓡ ꓢꓲ ꓠꓬꓲ ꓦ ꓕꓲ ꓑꓳ ꓔꓯ ꓢꓲ ꓗꓪ ꓮꓽ ꓘꓶꓸ ꓢꓯꓼ ꓕꓵꓼ ꓡꓱꓳ ꓫꓵꓽ꓿ ꓬꓲ ꓪꓽ ꓕꓲ ꓞꓲꓼ ꓠꓯꓸꓼ ꓗꓪ ꓮ ꓡꓲ ꓓꓴ ꓓꓽ ꓟ ꓒꓬꓱꓼ ꓡꓳ ꓫꓵꓽ ꓮꓽ ꓟꓬꓹ ꓕꓱ ꓡꓱ ꓬꓰ ꓗꓷ ꓐꓷ꓿ ꓖꓳ ꓟ ꓡꓰ ꓟꓽ ꓞꓲ ꓬꓲ ꓠꓯꓸꓼ ꓗꓪ ꓮ ꓡꓲ ꓓꓴ ꓓꓽ ꓕꓲ ꓟ ꓠꓬ ꓚꓲ ꓒꓯꓹ ꓡꓰ ꓒꓯꓹ ꓳ' ꓟꓶꓽ ꓗꓪ ꓢꓲ ꓒꓽ ꓬꓰ-ꓢꓴ ꓠꓻ ꓓꓴ ꓥꓪꓽ ꓟ ꓙꓳˍ ꓟ ꓥ ꓐꓷ꓿ ꓮ ꓕꓯ ꓥ ꓟꓲ ꓬꓲ ꓡꓯꓼ ꓒꓯꓹ ꓚꓲ ꓒꓯꓹ ꓗꓪ ꓐꓰ ꓢꓲꓽ ꓓꓳ ꓔꓬ ꓟ ꓠꓻ ꓓꓴ ꓙꓳˍ ꓡꓳ꓿ ꓖꓳ ꓡꓱ ꓥ ꓟꓲ ꓖꓳ ꓟ ꓠꓻ ꓓꓴ ꓠꓬ ꓮ ꓕꓯ ꓥ ꓟꓲ ꓐꓶ ꓠꓻ ꓟꓽ ꓗꓷ ꓡꓰ꓿ ꓮ ꓕꓯ ꓥ ꓟꓲ ꓠꓻ ꓓꓴ ꓬꓲ ꓫꓬꓼ ꓡꓰ ꓐꓰ ꓕꓱ ꓡꓰ ꓔ ꓐꓴ ꓢꓲ ꓠꓬꓲ ꓬꓲ ꓠꓻ ꓓꓴ ꓗꓪ ꓐꓰ ꓓꓳ ꓡ ꓟ ꓫꓵꓽ ꓢꓲꓽ ꓠꓬ ꓬꓲ ꓛꓲ ꓐꓵꓽ ꓟꓽ ꓞꓲ ꓠꓵ ꓮꓽ ꓘꓶꓸ ꓞꓲ ꓠꓵ ꓗꓸ ꓛꓬ ꓟ ꓬꓲ ꓐꓵꓽ ꓢꓲ ꓕꓱ ꓡꓰ ꓓꓳˍ ꓐꓷ ꓥ꓿ ꓖꓳ ꓟ ꓠꓻ ꓓꓴ ꓥꓪꓽ ꓟ ꓠꓬ ꓢꓲ ꓒꓽ ꓬꓰ-ꓢꓴ ꓡꓰ ꓬꓲ ꓔꓯ ꓖꓶ ꓡ ꓟ ꓫꓸ ꓙꓵ ꓓꓴ ꓥ ꓢꓲ ꓠꓲ ꓕꓱ ꓟ ꓫꓸ ꓙꓵ ꓓꓴ ꓔꓯ ꓬꓲ ꓔꓳ ꓧꓪꓸ ꓡꓰ ꓢꓲ ꓠꓬꓲ ꓞꓳ ꓤ ꓮꓽ ꓟꓬꓹ ꓝꓴꓲ ꓐꓰ ꓶ ꓬꓲ ꓠꓬ ꓕꓱ ꓡꓰ ꓫꓸ ꓙꓵ ꓓꓴ ꓔꓯ ꓟꓯꓻ ꓐ ꓡ ꓟ ꓥ ꓡꓳ ꓐꓰ ꓬꓲ ꓮ ꓕꓯ ꓥ ꓟꓲ ꓐꓯˍ ꓟ ꓙꓳ ꓐꓷ꓿ ꓬꓲ ꓠꓬ 1968 ꓘꓳꓼ 9 ꓦ ꓟ 23 ꓠꓬꓲ ꓕꓯ ꓧꓪꓽ ꓗꓳ ꓓꓱ ꓛꓶꓸ ꓡꓰ ꓐꓷ꓿ ꓬꓲ ꓑꓮꓲ ꓦꓬꓼ ꓠꓬꓲ ꓠꓬ 9 ꓦ ꓟ 23 ꓠꓬꓲ ꓕꓯ ꓥ ꓡꓳ꓿ ꓕꓱ ꓟ ꓠꓬ ꓢꓲꓽ ꓫꓬ ꓟ ꓑ-ꓓꓵ-ꓑꓲ-ꓳ ꓚꓱꓹ ꓥ ꓡꓳ꓿